ꓮꓽ ꓙꓵ ꓢꓲ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓠꓬꓲ ꓟ ꓘꓳ ꓕꓳ ꓶ 6 ꓕꓱ 17 ꓝꓲ ꓗꓪ ꓐꓰ 29 ꓝꓲ ꓗꓪ ꓛꓲ ꓥ ꓡꓳ꓿ ꓮ ꓡꓲꓳ ꓐꓯ ꓠꓬ ꓩꓴ-ꓡꓲ ꓠꓽ ꓬꓲ ꓠꓬꓲ ꓤ ꓤ ꓟꓶ ꓩꓴ-ꓡꓳ-ꓓꓲ ꓔꓯ ꓫꓸ ꓟ ꓐꓶ ꓓꓴ ꓬꓳ-ꓦ ꓡꓰ ꓬꓲ ꓔꓯ ꓠꓴ ꓠꓬ ꓠꓴ ꓠꓬꓲ ꓤ ꓤ ꓟꓶ ꓔꓯ ꓫꓸ ꓟ ꓠꓬ ꓬꓲ ꓡꓲ ꓟ ꓙꓳ ꓐꓰ ꓐꓯ ꓖꓶ ꓗꓷ ꓠꓬ ꓩꓴ-ꓡꓲ ꓬꓲ ꓚꓲ ꓛꓬ ꓡꓰ ꓕꓴ ꓪ ꓖꓶ ꓢꓲ ꓣꓳ-ꓦ ꓔꓯ ꓣꓳ ꓐꓱ ꓗꓷ ꓟ ꓥ ꓡꓳ꓿ ꓩꓴ-ꓡꓳ-ꓓꓲ ꓠꓬ ꓣꓳ-ꓦ ꓔꓯ ꓠꓲꓹ ꓟ ꓟꓽ ꓢ ꓠꓬꓲ ꓬꓲ ꓔꓯ ꓢꓰꓼ ꓜꓲ ꓠꓲꓹ ꓫꓵˍ ꓟꓲ ꓢꓰꓼ ꓟꓴ ꓟꓽ ꓘꓴ꓿ ꓖꓳ ꓡꓱ ꓥ ꓟꓲ ꓣꓳ-ꓦ ꓠꓽ ꓔꓱꓹ ꓜꓳꓽ ꓢꓴ ꓐꓰ ꓢꓲꓽ ꓫꓬ ꓢꓴ ꓕꓲ ꓣꓳ ꓥ ꓟ ꓩꓴ-ꓡꓲ ꓢꓷꓸ ꓠꓬꓲ ꓬꓲ ꓔꓯ ꓙꓳ ꓒꓴ ꓢꓲ ꓮ ꓡꓲ ꓟꓽ ꓗꓷ ꓡꓰ ꓝꓲ꓿ ꓬꓳ-ꓦ ꓐꓯ ꓘꓶꓽ ꓔꓯ ꓩꓴ-ꓡꓲ ꓑ ꓙꓽˍ ꓕꓯ ꓬꓲ ꓠꓲꓹ ꓟ ꓗꓪ ꓮꓽ ꓘꓶꓸ ꓓꓴꓽ ꓙꓽ ꓫꓸˍ ꓟꓲ ꓠꓲꓹ ꓒꓴ ꓒꓴˍ ꓐꓰ ꓬꓲ ꓔꓯ ꓠꓽ ꓠꓹ ꓖꓶˍ ꓟ ꓥ ꓡꓳ꓿ ꓮꓽ ꓘꓶꓸ ꓗꓸ ꓘꓳˍ ꓟ ꓦꓰꓼ ꓠꓬꓲ ꓓꓽ ꓟ ꓕꓲ ꓠꓬꓲ ꓛꓲ ꓡꓳ꓿ ꓖꓳ ꓟ ꓠꓬ ꓩꓴ-ꓡꓲ ꓦꓵꓻ ꓦꓰꓼ ꓠꓬꓲ ꓥ ꓡꓳ꓿ ꓖꓳ ꓕꓲ ꓠꓬꓲ ꓗꓪ ꓬꓲ ꓡꓰ ꓬꓲ ꓢꓲꓽ ꓒ ꓐꓴ ꓐꓰ ꓟꓯꓼ ꓢꓲꓽ ꓒ ꓐꓴ ꓐꓰ ꓖ-ꓡꓲ-ꓡꓲ ꓟꓴꓽ ꓗꓪ ꓟ ꓞꓳ ꓪꓴꓽ ꓞꓳ ꓔꓲ ꓐꓴ ꓔꓯ ꓜꓻ ꓕꓲ ꓜꓽ ꓘꓴ ꓖꓶ ꓜꓽˍ ꓡꓳ꓿ ꓩꓴ-ꓡꓳ-ꓓꓲ ꓬꓲ ꓮꓸ ꓟꓲꓽ ꓓꓴꓽ ꓙꓰ ꓢꓲ ꓖꓪ ꓛꓲ ꓗꓷ ꓠꓬ ꓩꓴ-ꓡꓲ ꓐꓰ ꓬꓲ ꓐꓰ ꓕꓲ ꓪꓽ ꓜꓻ ꓜꓽ ꓢꓴ ꓮꓽ ꓙꓵ ꓠꓲꓹ ꓒꓴ ꓡꓰ ꓠꓬꓲ ꓪ ꓔꓲ ꓡꓰ ꓜꓽ ꓟꓶ ꓡꓰ ꓔꓯ ꓠꓴ ꓠꓴꓽˍ ꓟ ꓮꓸ ꓫꓵ ꓓꓰꓽ ꓟꓲ ꓠꓴ ꓔꓯ ꓥꓪ ꓖꓶˍ ꓥꓳ ꓐꓰ ꓖꓶˍ ꓡꓳ꓿ ꓖꓳ ꓟ ꓡꓰ ꓐꓰ ꓟꓽ ꓞꓲ ꓜꓽ ꓟꓶ ꓡꓰ ꓟꓲꓽ ꓙꓰ ꓗꓪ ꓬꓲ ꓪꓴꓼ ꓢꓲ ꓠꓴ ꓥꓪ ꓔꓯ ꓮꓸ ꓫꓵˍ ꓟꓲ ꓓꓰꓽ ꓡꓯ ꓥꓪ ꓗꓴꓷꓼ ꓕꓲ ꓐꓱˍ ꓟꓲ ꓠꓴ ꓔꓯ ꓖꓶˍ ꓥꓳ ꓐꓰ ꓖꓶˍ ꓡꓳ꓿ ꓜꓽ ꓟꓶ ꓡꓰ ꓠꓽ ꓓꓴꓽ ꓙꓰ ꓢꓲ ꓬꓲ ꓟꓹ ꓟ ꓔꓯ ꓥꓪ ꓮꓸ ꓫꓵ ꓓꓰꓽ ꓬꓰ ꓠꓯꓹ ꓡ ꓐꓰ ꓠꓽ ꓠꓬꓲˍ ꓕꓯ ꓖꓳ ꓓꓱ ꓔꓲꓹ ꓒ ꓬꓳ-ꓦ ꓪꓴꓸ ꓓꓴ ꓓꓰꓽ ꓬꓰ ꓐꓰ ꓖꓶˍ ꓡꓳ꓿ ꓬꓲ ꓠꓬ ꓞꓼ ꓐꓰ ꓪ ꓔꓲ ꓔꓬ ꓗꓪ ꓓꓴ ꓡꓰ ꓢꓲ ꓖꓳ ꓓꓱ ꓔꓲꓹ ꓒ ꓬꓳ-ꓦ ꓪꓴꓸ ꓓꓴ ꓓꓶ ꓖꓶ ꓢꓲ ꓐꓰ ꓗꓪ ꓗꓷ ꓔꓯꓹ ꓖꓶ ꓡ ꓠꓹ ꓟ ꓔꓯ ꓥꓪ ꓠꓴˍ ꓡꓳ ꓐꓰ ꓖꓶˍ ꓡꓳ꓿ ꓖꓳ ꓕꓯ ꓪ ꓔꓲ ꓠꓬ ꓮꓽ ꓘꓶꓸ ꓠꓲꓹ ꓟ ꓫꓸˍ ꓟꓲ ꓬꓲ ꓪꓴꓽ ꓘꓶꓽ ꓐꓰ ꓬꓲ ꓡꓲꓽ ꓘꓴ ꓔ ꓟ ꓪꓰ ꓤ ꓐꓴ ꓪꓴꓸ ꓠꓬꓲ ꓟꓽ ꓖꓶ ꓬꓰ ꓟꓽ ꓠ ꓗꓷ ꓡꓰꓳ꓿ ꓖꓳ ꓡꓱ ꓠꓬꓲ ꓞꓼ ꓐꓰ ꓪ ꓔꓲ ꓡꓰ ꓬꓲ ꓟꓯꓼ ꓕꓲ ꓣꓳ ꓔꓯ ꓝꓲ ꓩꓴ ꓗꓷ ꓢꓲ ꓬꓳ-ꓦ ꓪꓴꓸ ꓓꓴ ꓓꓶ ꓔꓯꓹ ꓡ ꓠꓹ ꓟ ꓕꓴ ꓪꓽ ꓖꓶ ꓗꓷ ꓠꓬ ꓟꓯꓼ ꓕꓲ ꓣꓳ ꓠꓽ ꓐꓱ ꓓꓴꓽ ꓗꓪ ꓙꓰ ꓢꓲ ꓬꓳ-ꓦ ꓪꓴꓸ ꓓꓴ ꓓꓶ ꓗꓷˍ ꓡꓳ꓿ ꓬꓳ-ꓦ ꓪꓴꓸ ꓓꓴ ꓠꓬ ꓐꓰ ꓗꓪ ꓗꓷ ꓔꓯꓹ ꓡ ꓢꓲ ꓜꓽ ꓟꓶ ꓡꓰ ꓔꓯ ꓖꓶ ꓗꓷ ꓠꓬ ꓬꓲ ꓡꓰ ꓬꓲ ꓟꓹ ꓟ ꓔꓯ ꓔꓯ ꓖꓶ ꓬꓰˍ ꓡꓳ꓿ ꓬꓳ-ꓦ ꓬꓲ ꓛꓳꓽ ꓒꓯꓹ ꓐꓴ ꓑ ꓙꓽ ꓗꓷ ꓠꓬ ꓬꓲ ꓪꓽ ꓡ ꓢꓲ ꓬꓲ ꓫꓵꓽ ꓟꓳ ꓑꓱꓸ ꓔꓯ ꓙꓰ ꓢꓲ ꓠꓬꓲ ꓔꓴ ꓖꓶˍ ꓡꓳ꓿ ꓮ ꓟꓶ ꓵ ꓖꓶˍ ꓟ ꓠꓬ ꓪꓴ-ꓢ ꓬꓲ ꓢꓲ ꓫꓬꓹ ꓕꓳ ꓗꓪ ꓐꓰ ꓥ ꓡꓳ꓿